ꓮꓽ ꓙꓵ ꓢꓴ ꓔꓯ ꓧꓪ ꓧꓪ꓿ ꓠꓬꓲ ꓠꓬꓲ ꓟ ꓓꓳ ꓔꓯ RVA ꓡꓲ-ꓢꓴ ꓢꓯꓼ ꓗꓪ ꓐꓰ ꓐꓯ ꓐꓶ ꓩꓴ ꓡ ꓥꓳ꓿ ꓓꓳ ꓫꓵ ꓕꓲ ꓠꓬ ꓗꓴꓷꓼ ꓘꓴ ꓗꓪ ꓓꓳ ꓓꓳ ꓙꓰˍ ꓟ ꓗꓸ ꓘꓶꓽ ꓓꓳ ꓙꓰˍ ꓟ ꓗꓪ ꓟꓸ ꓑꓳ ꓔꓲ ꓐꓰ ꓶꓻ ꓤ ꓚ ꓢꓴ ꓐꓴ ꓔꓯ ꓠꓻ ꓠꓬꓲ ꓚ ꓠꓬꓲˍ ꓟ ꓪꓴꓸ ꓠꓬꓲ ꓓꓳ ꓓꓳ ꓙꓰˍ ꓟ ꓗꓸ ꓘꓶꓽ ꓓꓳ ꓙꓰˍ ꓟ ꓗꓪ ꓬꓲ ꓙꓵꓻ ꓟꓶ ꓫꓵˍ ꓟ ꓚꓳ ꓡ ꓔꓬ ꓟ ꓓꓳ꓿ ꓓꓳ ꓫꓵ ꓠꓬꓲ ꓢꓲ ꓡꓲ ꓟ ꓐꓰ ꓪꓽ ꓡꓯ ꓘꓪ ꓟ ꓗꓳ ꓟꓶ ꓫꓵ JBC ꓐꓰ Humanity Institute HI ꓜꓴ ꓐꓴ ꓡꓰ ꓧꓪ ꓟꓲ ꓠꓬꓲ ꓔ ꓟ ꓕꓱ ꓪ ꓖꓶ ꓔ ꓟ ꓕꓳ ꓶ ꓑꓶ ꓔꓯ ꓟꓲ ꓚꓲ ꓠꓹ ꓢ ꓢꓲ ꓠꓽ ꓔꓯ ꓡꓯꓼ ꓙꓴ ꓖꓶˍ ꓟ ꓓꓳ꓿ ꓓꓳ ꓫꓵ ꓢ ꓔꓬ ꓡꓳ ꓒꓱ ꓗꓪ ꓟ ꓞꓳ ꓡꓱ ꓐꓴ ꓔꓯ ꓪꓴ-ꓢ ꓟꓸ ꓟꓲ ꓐꓰ ꓠꓲꓹ ꓟ ꓧꓪꓸ ꓛꓲ ꓛꓲ ꓓꓴ ꓖꓶˍ ꓟ ꓢꓳ ꓜꓴ ꓓꓴ ꓔꓯ ꓬꓰ ꓖꓶˍ ꓟ ꓓꓳ꓿ ꓗꓴꓷꓼ ꓘꓴ ꓗꓪ ꓓꓳ ꓓꓳ ꓙꓰˍ ꓟ ꓗꓪ ꓟꓸ ꓑꓳ ꓔꓲ ꓐꓰ ꓶꓻ ꓤ ꓚ ꓢꓴ ꓐꓴ ꓔꓯ ꓠꓻ ꓠꓬꓲ ꓚ ꓠꓬꓲˍ ꓟ ꓪꓴꓸ ꓠꓬꓲ ꓓꓳ ꓓꓳˍ ꓟ ꓗꓪ ꓬꓲ ꓙꓵꓻ ꓟꓶ ꓫꓵˍ ꓟ ꓚꓳ ꓡ ꓟ ꓓꓳ ꓔꓯ ꓚ ꓢꓲ ꓐꓯ ꓟꓴ ꓖꓶ ꓩꓴ ꓡ ꓥꓳ꓿ ꓡꓲ ꓦ ꓘꓴ ꓗꓪ ꓓꓵꓽ ꓡ ꓔꓬ ꓕꓯ ꓗꓴꓷꓼ ꓘꓴ ꓗꓪ ꓓꓳ ꓓꓳ ꓙꓰˍ ꓠꓬ ꓕꓳ ꓶ ꓒꓬꓽ ꓥ ꓠꓬ ꓟꓸ ꓑꓳ ꓔꓲ ꓟꓳꓸ ꓖꓶ ꓢꓲ ꓓꓳ ꓓꓳ ꓙꓰ ꓠ ꓗꓹ ꓡꓳ ꓐꓰ ꓟꓯꓼ ꓐꓴ ꓡꓰ ꓢꓯꓸ ꓗꓽ ꓢꓲ ꓐꓴ ꓡꓰ ꓐꓯ ꓔ ꓡꓳ꓿ ꓮ ꓟꓶ ꓬꓲꓻ ꓙ ꓕꓲ ꓑꓮꓲ ꓥ ꓟ ꓔ ꓙꓽ ꓑꓮꓲ ꓠꓶ ꓡ ꓔꓬ ꓠꓬꓲ ꓓꓳ ꓓꓳ ꓙꓰ ꓢꓴ ꓗꓸ ꓘꓶꓽ ꓓꓳ ꓙꓰ ꓢꓴ ꓟꓬꓽ ꓡ ꓟ ꓡꓰ ꓐꓰ ꓶꓻ ꓤ ꓚ ꓢꓲ ꓡꓯꓼ ꓘꓪ ꓩꓴˍ ꓟ ꓗꓪ ꓠꓻ ꓠꓬꓲ ꓚ ꓠꓬꓲˍ ꓟ ꓗꓪ ꓟꓲ ꓬꓲ ꓙꓵꓻ ꓮꓽ ꓟꓬꓹ ꓟꓶ ꓫꓵ ꓡ ꓟ ꓚꓳ ꓡ ꓡꓳ ꓐꓰ ꓢꓷ ꓪ ꓡꓳ꓿ ꓬꓲ ꓙ ꓕꓲ ꓑꓮꓲ ꓠꓶ ꓡ ꓟ ꓗꓪ ꓚꓲ ꓛꓬ ꓦꓲ ꓗꓪ ꓡ ꓙꓰˍ ꓟ ꓓꓳ ꓓꓳ ꓙꓰˍ ꓟ ꓗꓸ ꓘꓶꓽ ꓓꓳ ꓙꓰˍ ꓟ ꓠꓬ ꓡꓲ ꓦ ꓟ ꓬꓲ ꓪꓴꓸ ꓕꓲ ꓠꓽ ꓘꓴ ꓗꓪ ꓮꓽ ꓟꓬꓹ ꓚꓳ ꓡ ꓟ ꓥ ꓡꓳ꓿ ꓗꓸ ꓘꓶꓽ ꓓꓳ ꓢꓴ ꓓꓳ ꓓꓳ ꓙꓰ ꓢꓴ ꓮꓽ ꓙꓵ ꓠꓬ ꓗꓳ-ꓪꓲ ꓠꓻ ꓫꓵ ꓗꓽ ꓕ ꓓꓴ ꓠꓯ ꓞꓲꓼ ꓗꓸ ꓔ ꓟ ꓕꓳ ꓶ ꓒꓬꓽ ꓐꓰ ꓟꓸ ꓑꓳ ꓔꓲ ꓔꓯ ꓠꓻ ꓠꓬꓲ ꓚ ꓠꓬꓲ ꓔꓶꓸ ꓗꓪ ꓟꓸ ꓖꓶ ꓪˍ ꓟ ꓥ ꓡꓳ꓿ ꓕꓲ ꓗꓽ ꓕꓲ ꓔꓳꓸ ꓗꓪ ꓠꓬ ꓟꓳꓻ ꓓꓳ ꓑꓳꓹ ꓢꓴ ꓟꓳꓻ ꓓꓳ ꓫꓱꓸ ꓢꓴ ꓔꓯ ꓟꓬꓽ ꓠꓬꓲ ꓠꓻ ꓠꓬꓲ ꓚ ꓠꓬꓲˍ ꓟ ꓥ ꓢꓲ ꓕꓲ ꓗꓽ ꓕꓲ ꓔꓳꓸ ꓗꓪ ꓠꓬ ꓶꓻ ꓤ ꓚ ꓢꓲ ꓐꓴ ꓔꓯ ꓧꓶꓸ ꓕꓯ ꓟ ꓦꓬꓼ ꓠꓬꓲ ꓟ ꓕꓯ ꓢꓲ ꓬꓲ ꓙꓵꓻ ꓮꓽ ꓟꓬꓹ ꓣꓴ ꓢꓲ ꓠꓻ ꓠꓬꓲ ꓚ ꓠꓬꓲˍ ꓟ ꓙꓳˍ ꓡꓳ꓿ ꓕꓱ ꓟ ꓡꓰ ꓟꓽ ꓞꓲ ꓗꓸ ꓘꓶꓽ ꓓꓳ ꓢꓴ ꓓꓳ ꓓꓳ ꓢꓴ ꓮꓽ ꓙꓵ ꓔꓯ ꓟꓲ ꓚ ꓠꓬꓲˍ ꓟ ꓙꓳˍ ꓡꓳ ꓐꓰ BBC ꓓꓳ ꓗꓪ ꓐꓯ ꓔ ꓡꓳ꓿ ꓓꓳ ꓫꓵ ꓠꓬꓲ ꓔꓯ ꓐꓯ ꓟꓴ ꓗꓷ ꓩꓴ ꓡ ꓥꓳ꓿ ꓢꓲ ꓡꓲ ꓟ ꓐꓰ ꓪꓽ ꓡꓯꓽ ꓘꓪ ꓟ ꓗꓳ ꓟꓲ ꓫꓵ JBC ꓜꓴ ꓔꓯ ꓧꓳꓽ ꓪꓴꓸ ꓟꓳꓻ ꓔꓬ ꓟ ꓔꓲ ꓒ ꓪꓰ ꓢꓲ ꓫꓬꓽ ꓡꓳ ꓐꓰ ꓓ ꓣꓯ ꓔ ꓟꓸ ꓒ ꓑꓲ ꓔ ꓟꓽ ꓘꓹ ꓟꓬꓱ ꓮꓳ ꓐꓴ ꓡꓰ ꓧꓳꓽ ꓪꓴꓸ ꓟꓳꓻ ꓢꓲ ꓕꓳ ꓶ ꓫꓬꓹ ꓔ ꓟ ꓔꓯ ꓟꓲꓽ ꓚꓰꓹ ꓠꓽ ꓢ ꓢꓲ ꓠꓽ ꓗ-ꓔꓳ-ꓡꓲ ꓘꓴ ꓜꓲ ꓞꓳ ꓗꓪ ꓟ ꓔꓲ ꓒ ꓙꓳ-ꓢꓯꓸ ꓓꓽ-ꓓ ꓖꓳ ꓡꓳ ꓬꓳꓽ ꓪ ꓡꓯꓼ ꓒꓯꓹ ꓗꓪ 4 ꓦ 7 ꓠꓬꓲ 2022 ꓘꓳꓼ ꓠꓯꓼ ꓗꓴ ꓙꓴ ꓕꓯ ꓡꓯꓼ ꓙꓴ ꓗꓷꓳ꓿ ꓕꓱ ꓕꓳ ꓶ ꓑꓶꓽ ꓘꓴꓽ ꓗꓪ ꓑꓳ ꓔ ꓟ ꓠꓬ ꓟꓲꓽ ꓚꓰꓹ ꓠꓽ ꓢ ꓢꓲ ꓠꓽ ꓘꓴꓽ ꓗꓪ ꓔꓬ ꓟ ꓙꓲ-ꓢꓴ ꓢꓲ ꓤ ꓐꓴ ꓘꓴꓽ ꓗꓪ ꓒꓬꓱꓼ ꓔꓬ ꓟ ꓫꓵꓽ ꓪꓴ ꓐꓰ ꓚ ꓓꓴ ꓓꓳ ꓓꓴ ꓟꓲ ꓠꓯ ꓢꓷꓸ ꓠꓲꓹ ꓶꓸ ꓡꓯꓼ ꓬꓰ ꓙꓱ ꓐꓰ ꓗꓴꓸ ꓜꓲꓼ ꓙꓳˍ ꓟ ꓙꓱ ꓮꓽ ꓟꓬꓹ ꓐꓴ ꓥ ꓡꓳ꓿ ꓕꓱ ꓟ ꓔꓯ 2021 ꓘꓳꓼ 7 ꓦ ꓗꓪ ꓐꓰ ꓪꓴꓸ ꓔꓴ ꓢꓲ 2022 ꓘꓳꓼ 3 ꓦ ꓗꓪ ꓞꓲ ꓧꓪ ꓟꓲ ꓠꓬꓲ ꓢꓲ ꓐꓳ ꓔ ꓟ ꓥ ꓡꓳ ꓐꓰ ꓢꓷ ꓪ ꓡꓳ꓿ ꓓꓳ ꓫꓵꓽ ꓢ ꓔ ꓬꓯꓼ ꓡꓳ ꓒꓱ ꓗꓪ ꓟ ꓞꓳ ꓡꓱ ꓐꓴ ꓐꓱ ꓶ ꓪꓴ-ꓢ ꓟꓸ ꓟꓲ ꓐꓰ ꓠꓲꓹ ꓟ ꓧꓪꓸ ꓛꓲ ꓛꓴ ꓔꓴ ꓖꓶˍ ꓟ ꓢꓳ ꓜꓲꓼ ꓓꓴ ꓬꓰ ꓖꓶˍ ꓟ ꓓꓳ ꓔꓯ ꓚ ꓢꓲ ꓐꓯ ꓟꓴ ꓖꓶ ꓩꓴ ꓡ ꓥꓳ꓿ ꓑꓲ ꓢ ꓢꓲ ꓠꓽ ꓔ ꓬꓯꓼ ꓡꓳ ꓒꓱ ꓗꓪ ꓟ ꓞꓳ ꓡꓱ ꓐꓴ ꓐꓱ ꓶ ꓪꓴ-ꓢ ꓟꓸ ꓟꓲ ꓐꓰ ꓠꓲꓹ ꓟ ꓧꓪꓸ ꓛꓲ ꓛꓴ ꓔꓴ ꓖꓶˍ ꓟ ꓢꓳ ꓜꓲꓼ ꓓꓴ ꓔꓯ ꓔꓲ ꓟ ꓘꓵꓽ-ꓢꓲ-ꓔꓲ-ꓠ ꓟꓲ ꓡꓲ ꓧꓳꓽ ꓪꓴꓸ ꓟꓴ ꓢꓲ ꓔꓲ ꓒ ꓐꓯ-ꓙꓰ-ꓟꓲ ꓒꓬꓱ ꓟꓲ ꓔꓲ ꓟ ꓙꓳ-ꓮ-ꓠ ꓡ ꓙꓰ ꓔꓲ ꓟ ꓮꓯꓸ ꓔ ꓤꓲ ꓮꓳ ꓔꓲ ꓟ ꓦꓯ-ꓡꓲ ꓔꓯ ꓮꓳ ꓐꓴ ꓡꓰ ꓔ ꓙ ꓢꓲ ꓢꓳ ꓜꓲꓼ ꓓꓴ ꓗꓪ ꓟꓸ ꓖꓶ ꓗꓷꓳ꓿ ꓢꓳ ꓜꓲꓼ ꓓꓴ ꓔꓯ ꓠꓬ 4 ꓦ 7 ꓠꓬꓲ 2022 ꓘꓳꓼ ꓠꓽ ꓡꓲ ꓠꓬꓲ ꓮ ꓟꓲ ꓠꓯꓼ ꓦꓰꓼ ꓙꓵꓹ ꓕꓯ ꓙꓲ ꓫꓬ ꓢꓴ ꓒꓳ-ꓡꓳ ꓗ-ꓔꓲ-ꓓꓵ ꓪꓽ ꓘꓴ ꓦꓲ ꓗꓪ ꓔꓲ ꓒ ꓢꓳ ꓣꓳ-ꓐꓯ ꓡꓰ ꓟꓲ ꓢ ꓬꓲ ꓪꓽ ꓘꓴ ꓢꓲ ꓢꓳ ꓜꓲꓼ ꓓꓴ ꓔꓯ ꓒꓴ ꓗꓷꓳ꓿ ꓟꓲ ꓢ ꓬꓲ ꓪꓽ ꓘꓴ ꓓꓳ ꓡꓰ ꓕꓯ ꓚꓲ ꓛꓬ ꓟꓬꓱꓽ ꓐꓯ ꓟꓸ ꓖꓶˍ ꓟ ꓘꓶꓽ ꓒꓴ ꓘꓶꓽ ꓫꓸ ꓕꓱˍ ꓟ ꓢꓯꓼ ꓖꓶ ꓪꓽ ꓖꓶ ꓘꓶꓽ ꓫꓸ ꓕꓱ ꓢꓲ ꓢꓳ ꓜꓲꓼ ꓓꓴ ꓒꓴˍ ꓟ ꓑꓮꓲ ꓔꓯ ꓠꓽ ꓗꓷꓳ꓿ ꓚ ꓢꓲ ꓠꓬꓲ 4 ꓠꓬꓲ ꓡꓱꓸ ꓔꓲ ꓒ ꓔꓲ ꓟ ꓐꓴ ꓗꓪ ꓐꓰ ꓟꓽ ꓫꓱꓸ ꓡꓯꓽ ꓘꓳ ꓟ ꓚꓱꓹ ꓬꓲ ꓕꓲ ꓟꓳꓽ ꓗꓪ ꓐꓰ ꓚ ꓢꓲ ꓟꓸ ꓖꓶ ꓠꓹ ꓟ ꓥ ꓡꓳ ꓐꓰ ꓢꓲ ꓪꓽ ꓡꓳ꓿ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓔꓯ ꓮꓽ ꓗꓷ ꓫ ꓟꓳ ꓪ꓿ ꓥꓪ ꓠꓬ ꓢꓲ-ꓢꓲ-ꓡꓲ-ꓬ ꓗꓴ ꓢꓲ ꓟꓲ ꓥ ꓡꓳ꓿